ᓴᓂᕋᔭᒃ ᓄᓇᖃᕐᕕᑐᖃᐅᙱᒻᒥᔫᒐᓗᐊᖅ. ᐅᓇᑕᖅᑐᒃᓴᒃᑯᑦ ᖃᓂᒋᔭᖓᒍᑦ ᑕᖕᒫᖅᓴᖅᐸᓪᓕᐊᓕᕐᒪᑕ ᐃᓄᐃᑦ ᑕᖕᒫᖅᓴᖃᑕᐅᕙᓪᓕᐊᓕᖅᑐᕕᓃᑦ. ᑕᒪᐅᓇ ᐃᒡᓗᖃᕐᕕᐅᔪᒃᑯᑦ ᐋᓐᓂᐊᕕᖕᒥᒃ ᐋᖅᑭᒃᓯᔪᖃᕐᒪᑦ ᐃᓄᐃᑦ ᓄᓇᑖᒻᒪᕆᓕᖅᑐᕕᓃᑦ. Zacharias ᐸᓂᒃᐸᑯᑦᑐᒃ ᑕᒫᓂᕐᒥᐅᑕᑐᖃᐅᔪᖅ, ᑖᔅᓱᒪ ᓴᓂᕋᔭᐅᑉ ᖃᓄᖅ ᐱᕙᓪᓕᐊᓕᓚᐅᕐᓂᖓᓂᒃ ᖃᐅᔨᒪᑦᑎᐊᖅᑐᖅ ᐅᖃᖃᑎᒋᔪᓐᓇᖅᓯᓚᐅᕋᒃᑯ ᑕᐅᑐᓚᐅᕐᓚᕗᑦ. ᐄ, 1955-ᒥ ᐅᐱᕐᖓᒃᓵᒃᑯᑦ ᐱᒋᐊᓕᓵᕐᓂᑯᕕᓐᓂᒃ. ᐃᒃᑲᐅᒐᓗᐊᕐᓕ ᑕᓯᐅᔭ ᐅᖓᑎᖔᖓᒍᑦ ᑎᑭᑦᑐᐊᓘᓐᓂᕐᒪᑕ ᓴᓪᓕᒥᙶᖅᑐᕕᓃᖅᑲᐃ ᖃᖓᑕᓲᕌᓗᒃ. ᑕᐃᑯᖓ ᑕᖕᒫᖅᓴᓕᓚᐅᖅᓯᒪᒐᓗᐊᕐᒪᑕ. ᑕᓯᐅᔭ ᐊᑭᖔᖓᓂ ᐃᑲᓂ. ᐅᕙᒍᑦ ᑕᓯᕈᓗᑦᑕ ᐅᕗᖓ ᐊᑭᖓ ᕿᙳᐊᓂ ᑕᐃᑲ. ᑕᐃᑯᖓ ᐱᑦᑕᕐᕕᒃᑖᓚᐅᕋᓗᐊᖅᖢᑎᒃ ᓴᑦᑎᒃᑯᑦ. ᑕᓯᖅᑯᑦᑐᐊᓘᒐᒥ ᑕᕆᐅᖑᓇᓱᒋᒐᓗᐊᖅᖢᒍᖃᐃ. ᑕᒪᐅᖓ ᐅᒃᑎᓯᖕᒪᑕ. ᑕᐃᑯᓕ ᑲᖏᖅᖢᑯᓗᒃᑯᑦ. ᐊᒃᑯᐊ ᑭᓪᓕ ᑲᖏᖅᖢᑯᓗᐊᒍᑦ ᑕᐃᑯᖓ ᒥᑦᑕᕐᕕᒃᑖᖅᖢᑎᒃ ᑕᕆᐅᒃᑯᑦ. ᒥᑦᑕᕐᕕᒃᑖᐱᓘᔭᕈᓗᒃᖢᑎᒃ ᑕᒪᐅᖓᓂ ᒥᑦᑐᐊᓘᓚᐅᕐᓂᖅᖢᓂ ᓲᖃᐃᒻᒪ. ᑖᓐᓇᖃᐃ ᒪᓂᕋᐅᕈᓘᔭᕐᒪᓇᐃ ᒥᑦᑐᓐᓇᓚᐅᕋᒥ. ᑕᒪᐅᓕ ᓯᑯᒃᑯᑦ ᑐᐱᖅᑖᖅᑐᑦ. ᖃᓪᓗᓈᑦᑎᐊᖅᖢᒍ ᐊᖅᑯᓵᓚᐅᖅᓯᒪᒐᒃᑭᑦ. ᑲᑉᐱᐊᒋᒐᓗᐊᖅᖢᒋᑦ. ᓄᖅᑲᖅᖢ. ᐊᓂᔪᖃᖅᖢᓂ ᑖᖅᓯᕈᔪᒃᑐᕈᓘᓪᓗ. ᖃᐃᖁᔭᐅᒐᒪ ᑲᑉᐱᐊᒋᒃᑲᓗᐊᖅᖢᒍ. ᑐᐱᕐᒥ ᐃᓗᐹᕈᑕᕇᑦᑐᐱ ᖃᓪᓗᓈᑎᓴᒪᑦ. ᑏᑐᖅᑎᑕᐅᓪᓗᖓ. ᓱᑲᓕᐊᓐᓄᖕᒥᒃ. ᓱᓱᐃᑦᑐᒐᓗᐊᕐᒪ ᖃᐃ ᖃᓪᓗᓈᑦᑎᐊᕈᓘᔭᖅᐳᖅ. ᑕᕝᕙᓂ ᑏᑐᓚᐅᖅᖢᖓ ᐅᓐᓄᒃᑯᑦ. ᑐᓐᓂᐊᒋᔭᕈᓕᒐᒃᑭᑦ ᕿᒪᒃᖢᒋᑦ. ᑕᕝᕙᓂ ᕿᖕᓂᖃᕋᑦᑕ ᕿᖕᓂᖅᓱᓚᐅᖅᖢᖓ ᐃᓪᓗᓕᓛᖅᖢᖓ. ᐅᑎᒧᑦ ᑎᓴᒪᐅᓚᐅᖅᖢᑎᒃ ᒪᕐᕈᐃᓐᓇᐅᓕᖅᑐᖅ. ᑕᕝᕙ ᖃᓪᓗᓈᖅᑖᖅᐸᓪᓕᐊᓯᔪᐊᓘᕗᖅ ᑕᐃᑯ. ᐅᕙᒍᓪᓕ ᖃᐱᓪᓚᓐᓂᕈᔪᒋᐊᑭᐅᔭᒧᑦ ᖃᓪᓗᓈᑦᑎᐊᖅᑕᙱᓚᐅᖅᓯᒪᒐᑦᑕ. ᐊᖑᓇᓱᕙᓪᓕᑐᐃᓐᓇᒧᑦ ᓱᖁᑎᒋᙱᑖᓗᒋᓚᐅᖅᓯᒪᒐᓗᐊᖅᑎᒍ. ᓱᖁᑎᒋᓚᐅᖅᓯᒪᙱᓐᓇᑦᑎᒍ. ᑭᓯᐊᓂ ᐅᐱᕐᖓᒃᓵᖑᒃᑲᓐᓂᖅᑎᓪᓗᒍ. ᖃᓪᓗᓈᑦᑎᐊᖅᑐᑕᓗ ᐊᖅᑯᓵᖅᐸᒃᑲᓗᐊᖅᖢᒋᑦ. ᐆᒪᓇᓱᑐᐃᓐᓇᒧᑦ ᖃᓪᓗᓈᕆᙱᑦᑐᕈᓘᒐᑦᑕ. ᑖᒃᑯᑎᒍᓪᓕ. ᐅᐱᕐᖓᖅᑎᓪᓗᒍ ᖃᓪᓗᓈᕋᑦᑕ ᓯᕗᒍᑦ ᐅᓄᖅᓯᔪᐊᓘᓕᖅᑐᑎᒃ. ᖃᓪᓗᓈᕌᓗᐃᑦ. ᑕᖕᒫᖅᓴᓪᓚᕆᑦᑐᐊᓘᓕᖅᑐᑦ. ᐄ, ᑕᖕᒫᖅᓴᓪᓚᕆᓯᔪᐊᓗᐃᑦ. ᒥᑦᑕᕐᕕᓕᐅᖅᑐᑎᓪᓗ ᑐᐱᖅᑖᖅᑐᕈᓘᔭᖅᑐᐊᓘᓪᓗᑎᒃ. ᑐᐱᐊᓗᐃᑦ ᐊᒥᓱᐊᓘᓕᖅᑐᑎᒃ. ᖃᓪᓗᓈᕌᓗᐃᑦ ᐊᒥᓱᙳᖅᐸᓪᓕᐊᔪᐊᓗᐃᑦ. ᑎᖕᒥᓲᖅ ᖃᖓᑕᓲᖅ ᑲᑕᒐᖅᐸᓪᓕᐊᔪᑦ. ᑲᑕᖕᓇᕆᖅᑕᐅᔭᖅᑐᐊᓘᓕᖅᓯᒪᖕᒪᑕ ᑕᖕᒫᖅᓴᖅᖢᑎᒃ. ᑭᓱᒥᒃ ᐱᔾᔪᑎᓕᐊᓘᖕᒪᖔᑕ ᑕᖕᒫᖅᓴᖅᑐᑦ ᑐᓴᐅᒪᓚᐅᙱᓪᓗᓯ ᓲᖃᐃᒻᒪ. ᐄ, ᑐᓴᐅᒪᔭᐅᙱᓪᓗᑎᒃ. ᐃᒪᓐᓇᓕ ᓈᓚᒃᑎᒃᓴᐅᒐᒥᒃ, ᑭᓱᒃᓴᐅᒐᒥᒃ. ᐅᕙᒍᑦ ᖃᐅᔨᒪᓇᑎᒃ ᑭᓱᒃᓴᐅᖕᒪᖔᑕ. ᑕᖕᒫᖅᓴᖅᑐᐊᓗ ᐳᓚᕋᐱᓪᓚᒃᖢᑕ ᐊᖅᑯᓵᕌᖓᑦᑕ ᑕᐃᒪ. ᓂᕿᑎᑕᐅᐱᓗᖃᑦᑕᓕᕋᑦᑕᓕ ᑕᕝᕙ. ᐱᕈᓗᒃ ᐊᑐᐃᓛ ᑕᕝᕙᓃᒃᑲᑕᓯᒻᒪᕆᑦᑐᐊᓗᖃᑦᑕᖅᐳᖅ ᐃᓛᓐᓂ. ᓚᐅᖅᑐᑕ. ᑕᒫᓂ ᐅᒥᐊᖅᑐᕋᓱᒃᑲᑦᑕ ᐅᕙᓂ ᕿᒻᒥᖅᓱᕐᒥᐅᑦ ᖃᓂᒋᔮᓂ. ᐊᐃᕝᕙᒃᑲᑦᑕ ᐊᖏᕐᕋᐅᕈᓗᒃᖢᑕ. ᑕᐅᕙᓐᓈᓯ ᐅᖅᑯᐊ ᒪᓃᑦᑐᕈᓘᓕᓚᐅᖅᓯᒪᒍ. ᐊᖑᓇᓱᕝᕕᒡᓘᔭᓕᕐᒪᑦ ᐅᐱᕐᖓᓕᖅᑐᓂᓗ. ᑕᐃᒪᓐᓇ ᐊᒃᑕᕐᕕᖃᓕᖅᖢᑎᒃ. ᐊᒃᑕᕐᕕᖃᓕᖅᖢᑎᒃ. ᑕᒪᒃᑯᐊᓗ ᑐᐱᐊᓗᐃᑦ ᐊᒥᓱᐊᓘᖕᒪᑕ. ᐅᑯᐊᓗ ᐅᓐᓄᐊᖅᓯᐅᑎᒋᒃᐸᓵᓕᖅᖢᑎᒃ ᐊᒃᑕᖅᑎᒃ. ᕿᒻᒥᕗᑦ ᓂᕆᖃᑦᑕᖅᑐᑯᓘᓕᖅᑐ, ᓂᕿᒃᓴᖃᕈᓕᖅᖢᑎᒃᓕ ᐊᕐᕌᒍᑎᓪᓗᒍᓕ. ᓂᕿᒃᓴᓕᕈᓘᓪᓗᑎᒃ. ᐅᕙᒍᓪᓕ ᐊᐅᔭᖓ ᐃᓕᓐᓂᐊᓱᓗᐊᔮᖑᔭᓚᐅᖅᑐᖅ ᑕᐅᕙᓂ ᐊᒥᑦᑐᒥ. ᐃᒃᑯᐊ ᓂᕿᑦᑎᐊᕚᓗᓐᓂᖏᓚᐃᒋᑦᑎᕙᓚᐅᕐᒪᑕ. ᑐᒃᑐᕙᖕᓂᒡᓗ ᑭᓱᓂᒃ. ᐃᓄᒋᐊᒃᓯᓵᕌᓗᒃᖢᑎᒃ. ᑕᐅᓇᙵᑦᑐᑭᐊᖅ ᐊᒥᐊᓕᒃᑲᓐᓂᓐᓇᐃ Air Force-ᖑᔪᐃᑦ ᑮᓇᐅᔭᓕᐊᓘᒐᒥᒃ ᓂᕿᒃᓴᖅᑖᓘᓐᓂᕋᒥᒃ. ᒥᒥᐊᓗᒃᑯᒻᒪᒃᑯᐊ, ᒥᒥᐊᓗᒃ ᑐᒃᑐᐊᓗᒃᑯᐃᔪᖅ ᐃᐱᒃᖢᐊᓗᒃ, ᐹᑎᕆᑦᓱᐊᓗᒃ, ᑐᒃᑐᑐᒪᑎᑦᑎᐊᖅ. ᐅᔫᒪᙱᖅᑐᑦ ᒪᑯᐊ, ᐊᕿᒡᒋᖅᑐᐊᕈᔪᐊᓗᒃᑯᑦ ᒪᑯᐊ, ᐸᓚᐅᒑᓪᓗ ᓴᓇᖅᑲᔪᑦ, ᓴᓗᒪᓱᖓᕌᖓᑕ ᐱᐅᕋᖃᑦᑕᖅᑖᓗᒃᐳᖅ ᐋᐳᐊᓗᐃᑦ ᐊᐅᓚᓐᓂᓵᓗᐃᑦ. ᑕᐃᒪᓐᓇ ᐅᐃᕆᓂᐊᓗᐊᖅᐳᖅ. ᐆᑦᓯᒪᔪᐊᓗᐃᑦ ᒪᑯᐊ ᐃᒪᓐᓇ ᐸᓚᐅᒑᕌᓗᐃᑦ. ᓇᒃᕚᖅᑕᖅᖢᑎᒍ. ᕿᔪᐊᕐᔪᒃᑕᖅᖢᓪᓚ ᓵᑦᑐᐱᐊᖃᖅᐸᓚᐅᙱᒃᑲᓗᐊᕐᒪᑦ. ᓵᑦᑐᐱᐊᕌᓘᕙᓕᕐᒪᑕ. ᑕᐃᒪ ᐃᒡᓗᑖᖅᑐᒐᓚᓯᔪᐊᓗ, ᐊᖏᕐᕋᐅᓯᒐᓚᓯᔪᐊᓗ. ᐃᐱᐅᔪᐊᓗᖕᓂᒃ. ᑕᕝᕙ ᐃᑭᑦᑐᖃᐅᔭᐅᓪᓚᕐᓇᕐᒪᑦ ᑕᐅᕙᓂ. ᒪᕐᕉᓕᖅᑲᐅᔭᖅᑐᕈᓗᒃ ᐃᒻᒥᖕᓄᑦ ᑐᑎᖅᑰᔨᔪᖅ ᐃᒡᓗᒃ. ᓂᕈᑎᔪᕈᓗᒃ. ᐃᑭᑦᑐᐊᓘᓐᓂᕐᒪᑦ. ᐊᒃᑕᕆᐊᓪᓚᒃᑲᓐᓂᖅᑐᐊᓘᒻᒪᑦ. ᐅᓯᑲᖅᑕᕆᐊᓪᓚᒃᑲᓐᓂᖅᑐᐊᓘᒻᒪᑦ. ᑐᐊᐸᒃᒧᑦ ᐃᒪᓐᓇ ᐊᓂᑕᐅᒐᒥᒃ ᐊᔭᒃᑕᐅᑦᑕᖅᑐᒥᖏᑦ. ᐃᒪᓐᓇ ᐊᒃᑕᕐᕕᖃᓚᐅᙱᒻᒪᑕ, ᐆᒥᖓ ᐊᒃᑕᕐᕕᒃ. ᑕᒪᐅᖓᕈᔪᐊᓗᒃ ᐊᒃᑕᓚᐅᖅᓯᒪᒐᓗᐊᕐᒪᑦ. ᑕᒫᓂ ᕿᓂᕈᓘᔭᖅᑐᓂ. ᓇᒡᕚᖅᑕᖕᒪᑦ. ᐊᓱᐃ, ᖁᑭᐅᑎᓵᒻᒪᕆᓚᐅᖅᖢᖓᓗ. ᐱᓱᒃᖢᖓᓗ ᑕᒫᓂ. ᑕᒪᓐᓇ ᐃᑭᓐᓂᑯᕕᓂᐊᓗᒃ ᑕᒪᑦᓴ. ᖁᑭᐅᑕᐅᕐᒪᑦ. ᕿᔪᒃᑕᕈᓗᖏᑦ ᓲᖃ ᐃᑭᓐᓂᒃ. ᐃᒪᓐᓇ ᐅᖃᙳᐊᑐᐃᓐᓇᕈᓗᒃᑐᖓ ᐱᓗᐊᓕᕋᒪ. ᖁᑭᐅᑎᓵᒻᒪᕆᓚᐅᖅᖢᖓ. ᖁᑭᐅᑕ ᐃᑭᓐᓂᑰᓪᓗ. ᐅᓗᕐᓂᖓᓂ. ᐲᖅᓯᒐᒪ ᐃᑭᓐᓂᑰᙱᒻᒪᑦ ᑖᓐᓇ. ᐅᓗᕐᓂᖓᓂ ᓇᒡᕚᕐᕕᒋᓪᓗᒍ ᐱᓕᐊᓗᒃ, ᐊᒃᓱ ᐱᓕᐊ. ᐃᓂᖅᑎᖅᑕᐅᕙᓚᐅᕋᓗᐊᕆᕕᓯ ᐊᒃᑕᕐᕕᒃᓱᖅ ᖁᔭᐅᓇᓯ? ᐆ, ᑐᓴᐅᒻᒪᕐᓗᓚᐅᙱᑦᑐᒍᑦ. ᐆᒪᔪᓕᐊᓗᒃ ᐱᙱᑦᑐᖅ. ᐃᒪᓐᓇᒎᖅ ᐸᐃᑉᐹᕈᔪᖕᒥᒎᖅ ᓂᕆᖃᑦᑕᓪᓚᕐᓂᐊᕋᑦᑕ, ᐊᒃᑕᕐᕕᖕᒥ ᓂᕆᖃᑦᑕᙱᓪᓗᑕ. ᐅᖃᓪᓚᐅᑦᔭᐅᕙᒃᑲᓗᐊᖅ, ᑐᓴᕐᓂᐊᑯᓗᙱᓚ. ᑲᓐᓇᐅᒻᒪᑦ. ᐃᒃᑯᐊ ᒫᓂ ᓄᓇᖃᖅᑐᓪᓘᓐᓃᑦ, ᒫᓂ ᐃᒡᓗᓕᐅᑉ ᖃᓂᒋᙶᖅᑕᖓᓂ ᑐᓴᐅᒪᕈᔪᓕᓚᐅᖅᓯᒪᖅᑰᕐᒪᑕ ᐊᓂᑦᑎᑦᑎᐊᖃᑦᑕᖅᑐᐊᓗᐃᑦ ᑕᐅᕙᙵᓪᓘᓐᓃᖅᑲᐃ ᑕᒪᐅᖓ. ᐊᒃᓱ, ᑲᐲᕕᖕᓗ ᑕᐅᕙᙵᑦ. ᑲᐲᕕᖕᒥᐅᑦᑐᖅ ᑕᑉᐳᖓ. ᑎᑭᕋᕈᓗᑦᑎᐊᒻᒪᕆᒃᐸᓕᖅᖢᑎᒃ ᐊᒃᑕᕐᕕᖕᒧᑦ. ᐃᓛᓐᓂᒎᖅ ᕿᔪᕈᑎᓚᖕᓂᒃ ᓂᕿᑖᖅᑐᒻᒪᕆᓚᐅᖅᓯᒪᒃᖢᑎᒃ. ᐃᓛᒃ ᐊᑑᑎᖃᖅᐹᓪᓕᖅᑐᐊᓘᓚᐅᖅᑐᖅ. ᐃᓛᒃ, ᑕᒪᒃᑯᓄᖓᓕ. ᑖᒃᑯᐊ ᓄᓇᑖᓯᔪᐊᓗᐃᑦ ᑕᑉᐸᓂ. ᐃᒡᓕᓂᖃᑦᑎᐊᕈᓘᔪᒻᒪᕆᓚᐅᖅᓯᒪᔪᑦ. ᓄᖅᓴᕐᓈᖅᑐᒧᑦ ᑕᑉᐱᑯᖓ ᑖᒃᑯᐊᓗ ᓇᑉᐸᖅᑯᒻᒥᐅᑦ. ᑖᒃᑯᐊ ᐃᒡᓕᓂᑯᓘᓕᖅᑐᑦ ᐊᒃᑕᕐᕕᓕᐊᖅᑕᓕᓃᑦ. ᐆᒪᓚᓱᒍᑎᒋᖅᑯᐃᓕᖅᖢᒍ. ᐃᓛ ᐊᔪᙱᔾᔪᑎᒋᕚᓪᓕᖅᖢᒍ. ᐃᓪᓚᕆᐊᓗᒃ. ᑖᒃᑯᐊ ᐊᑭᓪᓕᕐᒥᐅᑦ ᑕᖕᒫᖅᓵᓂᒃᓯᒪᕈᔪᓕᖅᑎᓪᓗᒋᓪᓗ ᐅᕝᕙᑭᐊᖏᓐᓇ ᐋᓐᓂᐊᕕᒃ ᒫᓂ ᓴᓇᔭᐅᓕᕐᓂᖅᐸ ᖃᓄᕐᓕ ᑕᐃᓐᓇ ᑭᖑᓪᓕᐅᕐᔪᐊᖅᑎᒋᓚᐅᖅᐸ? ᐋᓐᓂᐊᕕᒃ ᐊᕐᕌᒍᑐᐃᓐᓇᖅᑎᓪᓗᒍ ᑭᖑᓪᓕᐅᕌᖅᑐᓚᐅᖅᑐᖅ. ᐄ, ᓇᑉᐸᓕᓚᐅᖅᑐᖅ ᐊᕐᕌᒍᑐᐃᓐᓇᕐᒪᑦ. ᑕᐃᔅᓱᒪ ᓱᓕ ᑕᕝᕙᒃᑯᐊ ᓱᓕ ᐱᐊᓂᙱᐊᓗᒃᑎᓪᓗᒋᑦ. ᑕᕝᕘᓇ ᐋᓐᓂᐊᕕᒃᑖᓯᔪᐊᓘᓚᐅᖅᐳᖅ. ᖃᖓᑦᑎᐊᐸᓗᒃᓕ ᑭᓯᐊᓂ ᖃᓪᓗᓈᑦ ᑕᒫᓂ ᑕᕝᕙᓃᓕᕐᒪᑕ ᖃᓄᕐᓕ ᐃᖅᑲᓇᐃᔭᓚᐅᖅᓯᒪᔪᑎᑦ ᓘᓚᐃᒃᑯᓐᓄᑦ ᖃᓄᕐᓕ ᐱᒋᐊᖅᐸᓪᓕᐊᓕᕐᓂᑰᕕᑦ? ᑕᐃᒪᓐᓇᑦᑕᐅᖅ ᐱᕗᓇ ᑕᐅᕙᓃᑉᐸᒃᖢᑕ. ᑕᒫᓂᑦᑎᐊᐸᓗᒃ. ᓄᓕᐊᕋᓗ ᐊᐅᓪᓚᓚᐅᖅᓯᒪᖕᒪᑦ ᑖᑦᓱᒪ ᐋᓐᓂᐊᕕᐅᒐᓗᐊᖅ ᐃᓄᐊᑕ ᐊᐅᓪᓚᖅᑎᓪᓗᓂᐅᒃ. ᐊᐅᓪᓚᕐᒪᑕᕝᕙ ᑕᐅᕙᓃᓪᓗᖓ ᐱᓯᕋᖃᑦᑕᑲᓪᓚᓕᖅᑐᑦ. ᐱᓯᖃᖅᑕᓕᕋᒪ ᖃᓄᐃᑉᐸᓪᓕᐊᓂᖓ ᐊᒃᓱᑦ ᐊᓕᐊᓇᐃᒃᑯᑎᒋᓕᖅᑐᑦ. ᑕᐅᕙᓃᑉᐸᓚᐅᕋᓗᐊᖅᖢᖓ ᐱᓯᖃᖅᑕᖃᑦᑕᕈᖓᒍᑦ ᑕᒪᐅᖓ ᓂᖓᐅᒃᑯᓐᓃᕈᔪᓕᖅᖢᖓ ᑕᕝᕙᓂ ᐊᒪᒃᓚᒃᑯᓐᓂ. ᐱᓯᖃᓕᕆᐅᑐᐃᓐᓇᖅᐸᓕᖅᖢᖓ. ᐱᓯᖃᖅᑖᖅᐸᓕᖅ. ᓴᓇᖁᔭᐅᓯᔪᐊᓘᕗᒍᑦ. ᑕᐃᖓᓗ ᐊᒪᕈᐊᓕᑯᓗᒃ. ᓴᓇᖁᔭᐅᓯᕗᒍᑦ. ᐃᒃᓴᕐᕕᒋᐅᖅᑐᕈᓗᖕᓂ ᐃᑦᑐᕈᔪᐊᓗᐃᑦ ᓴᓇᖃᑎᒋᓪᓗ. ᓴᓗᒻᒪᖅᓴᐃᔫᓪᓗ. ᐊᒻᒪᓗ ᓱᕉᒃᑲᐅᖓᔭᒍᑦ. ᓱᓇᐅᑉ ᒐᕙᒪᒃᑯᑦ ᐃᒡᓗᖁᑎᕈᓗᖏᓐᓂᖃᐃ ᐃᒡᓗᖃᕐᓂᖅᖢᑎᖓᐃ ᒪᕐᕈᐊᓗᒃ ᐃᒡᓗᑯᑖᕐᓚᕈᓘᑦᑕᖅᖢᑎᒃ. ᐃᒐᕝᕕᖃᖅᖢᑎᒃ. ᐃᒐᕝᕕᕕᕈᓗᖓ ᑕᐃ ᐱᙳᐊᕐᕕᒋᓚᐅᖅᓯᒪᒐᓗᐊᖅᐸᒍᑦ ᑕᑭᔪᑯᑖᓐᓇᔪᕈᓗᒃ ᑕᐃ. ᐃᒐᕝᕕᖃᖅᖢᑎᒃ. ᑖᒃᑯᐊᖑᕙᓚᐅᕋᓗᐊᖅᖢᑎᒃ ᑕᐅᕙᓃᓕᕆᓪᓗᒍ. ᑕᐅᕆᓪᓗᖓᐅᒐᓗᐊᖅ. ᐊᒻᒪ ᑕᕝᕙ ᑕᒪᐅᖓᕈᔪᒃᑭᓪᓗ. ᑕᐃᓐᓇ ᑮᓇᐅᔭᒃᓴᑎᒋᓚᐅᖅᓯᒪᒋᓪᓗᒍ ᓴᓇᓂᓐᓇᔪᒃᐳᑦ. ᑕᖅᑭᓕᒫᖅ ᓴᓕᕼᐋᓐᓇᓕᖅᑕᓕᖅᖢᒍ. ᑕᖅᑮᒻᒪᕐᕉᓐᓂᕐᒪᑎᒃ ᓴᒃᓯᕼᐋᓐᓇᓚᐅᓕᖅᑐᖅ. ᓱᓇᕈᓘᔭᖅᑖᖅ ᖁᑭᐅᓕᑖᖅᑐᖅᖢᖓ ᐃᒐᑖᖅᖢᖓᓗ. ᐅᖅᓱᖅᑐᖅᑐᒍ ᐅᐊᓚᓐᓇᔪᐊ. ᐅᖅᓱᖅᑐᖅᑐᒍ ᐱᐸᓛ. ᑕᕝᕙ ᑕᒫᓃᓕᕆᓪᓗᖓ. ᑕᒫᓃᖅᑰᓕᕐᓂᕐᒥᒐᒪ. ᑕᒫᓃᓕᕐᒥᒐᒪ ᑭᓯᐊᓂ. ᑕᕝᕙᒃᑯᑦ ᐊᑭᓪᓕᕐᓂ ᐃᓄᖃᓚᐅᕐᒪᑕ ᐃᓄᕈᓗᒃ ᓴᓇᔩᑦ. ᓴᓇᔪᓐᓇᕆᐊᒃᓴᑦᑎᖕᓂᒃ ᐊᐱᕆᔮᓕᒋᕗᒍᑦ ᑖᓐᓇᓱᓕ. ᓴᓇᓯᔪᐊᓘᕗᒍᑦ. ᐃᑲᔪᓗᕈᓘᔭᓐᓇᔪᒃᖢᓄᒃ. ᐊᓱᐃᓛᒃ ᐃᑲᔪᓗᕈᓘᔭᖅᑐᖅ. ᑯᒪᕋᓱᖓᖅᖢᖓ ᓱᓕ. ᐃᑲᔪᓗᕈᓘᔭᖅ. ᐊᐱᕆᔭᐅᓪᓚᓕᖅᐳᖅ ᐊᐅᓪᓚᕈᒪᔭᕆᐊᒃᓴᓐᓂᒃ ᐃᒪᓐᓇᒎᖅ ᓴᓗᒻᒪᖅᓴᐃᔨᐅᓂᐊᕋᒪ. ᖃᖓᑕᓚᐅᖅᓯᒪᙱᓚᖓ ᑕᕝᕙ. ᖃᖓᑕᓲᒃ ᐃᖏᕐᕋᓚᐅᖅᓯᒪᙱᓚᖓ. ᐊᖏᕐᓂᐊᑯᓗᒃᐳᖓ ᖃᖓᑕᔪᒪᓂᑯ. ᓯᕗᐊᓕᓴᒃᓯᕋᓗᒃ ᑕᐃᒃ ᓱᒃᑲᙱᑦᑐᐊᓗᒃ ᓱᓇᐅᖅ. ᑕᐅᕙ ᖃᖓᑕᓂᐊᕋᒪ ᐊᖏᕐᓗᖓ. ᐱᖁᑎᖃᓐᓇᔪᐊᖅᑐᒃᖢᒍ. ᕿᒻᒥᒃᑲ ᐃᒃᓯᓐᓇᖅᑐᒋᑦ. ᑕᐃᑲᓂ ᓴᓇᕈᓘᔭᖅᑐᖅ, ᓴᓗᒻᒪᖅᓴᐃᔨᐅᓪᓗ. ᑑᑖᓚ ᖃᑦᓯᑦᓴᒥᑭᐊᖅ ᐃᑲᕐᕋᓕᐅᖅᖢᒍ. 2 weeks-ᒧᑦ ᓇᐃᑎᑖᓚ ᐅᕙᒃᖢᓂ ᐸᐃᓐᓄᙵᖅᑐᖅ. ᑐᐊᑦᑎᑖᓚ ᐅᕙᖓ ᐊᑐᖅᖢᒍ. 2 weeks-ᕼᐋᓐᓇᓗ ᐅᖓᑎᑦᑎᐊᖓᓄᑦ. ᑖᓐᓇ ᐸᐃᓐᓄᙵᖅᐸᑦᑎᐊᐃ, ᐃᓛ ᐸᐃᓐᓄᙵᖅᐸᑦᑎᐊᔪᕐᓕ ᑖᓐᓇ ᓇᐃᑎᑖᓚ ᐊᑐᖅᑕᕋ ᕼᐋᓐᓇᓗ ᐅᖓᑎᑦᑎᐊᖓᓃᑦᑕᖅᑐᓂ 2 weeks-ᒧᑦ. ᐱᕙᓪᓕᐊᔪᐃᓂᐊᓗᐃᑦ. ᑕᐃᒪᓐᓇ ᑕᕝᕙ ᓴᓇᐃᓐᓇᖅᑐᒃᓴᙳᖅᑎᑕᐅᓪᓗ. ᓄᓕᐊᕋᓗ ᐊᐅᓪᓚᖅᓯᒪᓪᓗ. ᐳᕙᒃᑐᒋᐊᖅᓯᒪᒐᒪᐃᓗᐊᓯ ᓂᐸᒪᓂᐊᑯᓗᒃ. ᐊᐅᓪᓚᖅᓯᒪᖕᒪᑦ. ᑕᐃᑲᓂ ᕼᐋᓚᑏᓐᓇᔪᓯ. ᐄ. ᕼᐋᓚᑏᓐᓇᔪᓯᔪᐊᓘᓪᓗᖓᓗ. ᑎᑭᑖᓘᕗᖅ ᐊᕐᓇᑯᓗᒃ ᑖᑦᓱᒃ. ᐊᓕᐊᓇᐃᑦ. ᓴᓇᐃᓐᓇᓯᔪᐊᓘᕗᖓ ᑕᕝᕙ ᑕᐃᒪ. ᐄ, ᐊᕐᕋᓗᐊᖁᔭᓐᓇᒦᑐᐃᓐᓇᓕᖅᐸᒋᑦ, ᐊᐱᖅᓱᕈᓐᓇᑦᑎᐊᖅᑲᐅᒐᒃᑭᑦ. ᐄ, ᐅᕙᖓᓗ ᐅᖃᐅᑎᒃᓴᕋᓗᐊᕐᓂᐊᖅ.